ꓠꓲꓹ ꓠꓹ ꓟ ꓬꓲꓼ ꓤ ꓠꓬꓲ ꓐꓴ ꓮꓽ ꓙꓵ ꓢꓲ ꓔꓯ ꓕꓲ ꓧꓪ ꓡꓰ ꓢꓴ ꓓꓳ ꓫꓵ ꓝꓳ ꓟꓶ ꓗꓪ ꓐꓰ ꓧꓪ ꓧꓪ ꓐꓰ ꓐꓯ ꓩꓴ ꓡ ꓥꓳ꓿ ꓥ ꓪ ꓟꓲ ꓟꓲ ꓥ ꓟꓲ ꓗꓳꓸ ꓗꓷ ꓟ ꓒꓬꓱꓽ ꓗꓷ ꓟ ꓓꓳ ꓫꓵ ꓔꓯ ꓡꓯꓼ ꓫꓵ ꓚ ꓟꓸ ꓖꓶ ꓩꓴ ꓡ ꓥꓳ꓿ ꓓꓳ ꓫꓵ ꓪꓴꓸ ꓕꓲ ꓟ ꓠꓬ ꓬꓰ ꓒꓴ ꓶ ꓡꓰ ꓬꓰ ꓢꓴ ꓢ ꓣꓳ ꓔꓯ ꓠꓻ ꓖ ꓟꓯꓼ ꓗꓪ ꓐꓰ ꓢꓰꓼ ꓗꓷ ꓟ ꓓꓳ ꓥ ꓡꓳ꓿ ꓠꓻ ꓖ ꓟꓵꓽ ꓙꓵꓽ ꓜꓴ Government of the People's Republic of Nagaland ꓡꓰ ꓬꓰ ꓒꓴ ꓶ ꓡꓰ ꓬꓰ ꓢꓴ ꓢ ꓣꓳ ꓔꓯ 2021 ꓘꓳꓼ 7 ꓦ ꓟ 29 ꓠꓬꓲ ꓕꓯ ꓢꓰꓼ ꓗꓷꓳ ꓐꓰ 8 ꓦ ꓟ 7 ꓠꓬꓲ ꓕꓯ ꓢꓲ ꓙ ꓟꓳ ꓙ ꓩꓴ ꓡ ꓡꓳ꓿ ꓢꓰꓼ ꓪꓽ ꓡꓰ ꓢꓴ ꓢ ꓣꓳ ꓠꓬ ꓠꓽ ꓟꓬꓱ ꓡꓳ ꓒꓱ ꓓꓳ ꓦꓲ ꓗꓪ ꓔꓬ ꓟ ꓟꓬ-ꓟ ꓑꓳ-ꓡꓲ-ꓢꓲ ꓕꓲ ꓣꓳ ꓝꓮꓲ ꓠꓱꓸ ꓐꓯꓼ ꓑ ꓫꓵꓽ ꓠꓬꓲꓽ ꓣꓳ ꓥ ꓡꓳ꓿ ꓬꓲ ꓪꓽ ꓠꓬ ꓬꓰ ꓒꓴ 450 ꓕꓱ ꓬꓲ ꓒꓵꓽ ꓠꓬ ꓟꓬ-ꓟ ꓒꓴ 2030 ꓟꓳꓻ ꓓꓴ ꓕꓲ ꓦꓲ ꓗꓪ ꓚꓰꓹ ꓡ ꓕꓯ ꓟꓯꓼ ꓡꓰ ꓚꓲ ꓚ ꓟꓶ ꓡꓰ ꓟ ꓥ ꓡꓳ꓿ ꓠꓻ ꓖ ꓟꓵꓽ ꓙꓵꓽ ꓜꓴ ꓡꓰ ꓡ ꓞꓳ ꓢ ꓣꓳ ꓔꓯ ꓢꓰꓼ ꓗꓷ ꓢꓲ ꓶꓻ ꓤ ꓙꓵꓽ ꓮꓸ ꓔꓳꓸ ꓗꓪ ꓛꓴ ꓩꓴ ꓗꓷꓳ ꓐꓰ ꓐꓯˍ ꓡꓳ꓿ ꓗꓳꓸ ꓗꓷ ꓟ 2021 ꓘꓳꓼ 7 ꓦ ꓟ 19 ꓠꓬꓲ ꓗꓪ ꓥ ꓟꓲ ꓬꓲꓼ ꓡ ꓟ ꓬꓰ ꓒꓴ ꓶ ꓡꓰ ꓬꓰ ꓢꓴ ꓕꓲ ꓣꓳ ꓔꓯ ꓠꓻ ꓖ ꓟꓵꓽ ꓙꓵꓽ ꓜꓴ ꓡꓰ ꓣꓴ ꓟꓶ ꓡꓰ ꓢꓲ ꓢꓰꓼ ꓗꓷ ꓟ ꓥ ꓡꓳ꓿ Government of the People's Republic of Nagaland ꓠꓬ ꓚꓲ ꓛꓬ ꓟꓵꓽ ꓐꓰ ꓫꓵꓽ ꓐꓱ ꓙꓲˍ ꓟ ꓟꓲꓽ ꓬꓰ ꓔꓬ ꓡꓳ ꓐꓰ ꓘꓳ ꓣꓴ ꓢꓲ ꓑ ꓫꓵꓽ ꓐꓴ ꓠꓬ ꓠꓲꓹ ꓢ ꓔꓬ ꓡꓳ꓿ ꓓꓳ ꓫꓵ ꓠꓬꓲꓽ ꓟ ꓕꓲ ꓟ ꓗꓪ ꓠꓽ ꓠꓲ ꓳ-ꓡꓳ-ꓑꓲ ꓡꓳ ꓗꓪ ꓑꓮꓲ ꓗꓪ ꓟꓲ ꓓꓳ ꓡꓯꓼ ꓫꓪ ꓟꓬꓹ ꓟꓶ ꓢꓴ ꓠꓽ ꓠꓲ USA ꓗꓴꓷꓼ ꓗꓷ ꓡꓰ ꓟ ꓓꓳ ꓥ ꓡꓳ꓿ ꓙ-ꓑꓮꓠ ꓗꓴꓷꓼ ꓔꓳ-ꓗꓬꓴ ꓡꓳ ꓒꓱ ꓗꓪ ꓬꓲꓻ ꓓꓳ ꓡꓰ ꓟ 2021 ꓘꓳꓼ ꓳ-ꓡꓳ-ꓑꓲ ꓡꓳ ꓗꓪ ꓑꓮꓲ ꓗꓪ ꓟꓲ ꓓꓳ ꓡꓯꓼ ꓫꓪ ꓮꓽ ꓟꓬꓹ ꓟꓶ ꓟ ꓠꓬ USA ꓗꓴꓷꓼ ꓗꓷ ꓡꓰꓳ꓿ USA ꓠꓬ ꓟꓲ ꓓꓳ ꓡꓯꓼ ꓫꓴ 33 ꓟ ꓟꓶ ꓢꓲ ꓠꓬꓲ ꓠꓻ ꓐ ꓕꓲ ꓗꓷ ꓡꓰꓳ꓿ ꓧꓶꓽ ꓗꓴꓷꓼ ꓠꓬ 18 ꓟ ꓟꓶ ꓢꓲ ꓠꓬꓲ ꓠꓻ ꓐ ꓠꓬꓲꓽ ꓗꓷ ꓡꓰꓳ꓿ ꓙ-ꓑꓮꓠ ꓗꓴꓷꓼ ꓠꓬ 17 ꓟ ꓟꓶ ꓢꓲ ꓠꓬꓲ ꓠꓻ ꓐ ꓢ ꓗꓷ ꓡꓰ ꓟ ꓥ ꓡꓳ꓿ ꓓꓳ ꓫꓵ ꓢ ꓟ ꓕꓲ ꓟ ꓗꓪ ꓠꓽ ꓠꓲ ꓟꓴ ꓕꓲ ꓐꓯ ꓟꓴ ꓜꓲꓽ ꓢꓲꓽ ꓒ ꓥꓪ ꓣꓱꓽ ꓢꓯꓸ ꓐꓱ ꓬꓲꓻ ꓙ ꓢꓴ ꓣꓱꓽ ꓬꓰ ꓡꓳ ꓐꓰ ꓐꓯˍ ꓟ ꓓꓳ ꓥ ꓡꓳ꓿ ꓑꓳ-ꓔꓺ ꓟꓵꓽ ꓑ ꓬꓹ ꓘꓹ ꓗꓪ ꓔꓬ ꓢꓴ ꓟꓴ ꓕꓲ ꓐꓯ ꓟꓴ ꓜꓲꓽ ꓢꓲꓽ ꓒ High Court Advocate ꓥꓪ ꓣꓱꓽ ꓢꓯꓸ ꓠꓬ ꓟꓬ ꓢꓶꓽ ꓡꓯꓽ ꓘꓳ ꓕꓲ ꓐꓽ ꓗꓪ ꓠꓻ ꓓꓴ ꓡꓰ ꓠꓬꓲ ꓟꓽ ꓓꓴ ꓡꓰ ꓠꓯ 18 ꓗꓪ ꓠꓽ ꓫꓵ ꓔꓬ ꓢꓲ ꓬꓲꓻ ꓙ ꓢꓴ ꓣꓱꓽ ꓬꓯꓼ ꓔꓬ ꓡꓳ ꓐꓰ ꓓꓳꓽ ꓙꓳˍ ꓡꓳ꓿ ꓬꓲ ꓔꓯ ꓢꓷꓸ ꓢꓴ ꓐꓰ ꓒꓴ ꓬꓲꓻ ꓙ ꓐ ꓡ ꓢꓴ ꓐꓰ ꓟꓬ ꓢꓶꓽ ꓔꓲ ꓖꓶ ꓐ ꓡ ꓢꓴ ꓠꓬ IF92632981 ꓝꓮꓲ IF97676IF9998 ꓕꓱ ꓟ ꓗꓪ ꓙ ꓡꓯꓽ ꓘꓳ ꓛꓲˍ ꓡꓳ꓿ ꓓꓳ ꓫꓵ ꓡꓲ ꓟ ꓕꓲ ꓟ ꓗꓪ ꓠꓲ ꓠꓲ ꓪꓯꓼ ꓟꓴ ꓐꓴ ꓖ ꓮꓸ ꓔꓳ ꓙ ꓟꓲ ꓬꓲ ꓢꓴ ꓛꓳ ꓣꓴ ꓔꓯ ꓣꓴ ꓔꓯ ꓙꓰ ꓟ ꓓꓴ ꓥ ꓡꓳ꓿ 2021 ꓘꓳ 8 ꓦ ꓟ 9 ꓠꓬꓲ 3 ꓘꓪ ꓔꓱꓹ ꓫꓵ 12 ꓙꓵꓹ ꓗꓪ ꓪꓯꓼ ꓟꓴ ꓡꓳ ꓒꓱ ꓐꓴ ꓖ ꓮꓸ ꓔꓳ ꓙ ꓦꓲ ꓗꓪ ꓟꓲ ꓬꓲ ꓢꓴ ꓛꓳ ꓣꓴ ꓔꓯ ꓙꓵꓽ ꓪ ꓦꓴ ꓟꓰ ꓡꓰ ꓣꓴ ꓔꓯ ꓙꓰꓳ ꓐꓰ ꓓꓳ ꓙꓳ ꓡ ꓡꓳ꓿ ꓮꓸ ꓫꓵ ꓑꓶꓸ ꓓꓴ ꓮꓸ ꓔꓳ ꓙ ꓟꓲ ꓬꓲ ꓢꓴ ꓔꓯ ꓧꓳꓽ ꓔꓯ ꓙꓰ ꓟ ꓬꓲ ꓑꓶꓸ ꓠꓬ ꓟꓽ ꓚꓲ ꓚ ꓓꓳ ꓡ ꓢꓰ ꓐꓴ ꓖ ꓮꓸ ꓔꓳ ꓙ ꓠꓬ ꓟꓴ ꓙꓲ ꓠꓽ ꓐꓰ ꓪꓯꓼ ꓟꓴ ꓡꓳ ꓒꓱ ꓗꓪ ꓮꓸ ꓔꓳ ꓖꓴ ꓔꓬ ꓟ ꓥ ꓡꓳ꓿ ꓓꓳ ꓫꓵ ꓥꓪ ꓟ ꓕꓲ ꓟ ꓠꓬ COVID-19 ꓠ ꓗꓽ ꓠꓯ ꓞꓲ ꓪꓴꓻ ꓔꓬ ꓠꓬ ꓗꓴꓷꓼ ꓫꓬꓹ ꓬꓲ ꓡ ꓗꓴ ꓥ ꓐꓰ ꓐꓯˍ ꓟ ꓓꓴ ꓥ ꓡꓳ꓿ 2021 ꓘꓳꓼ 8 ꓦ ꓟ 9 ꓠꓬꓲ ꓗꓪ ꓟꓯꓼ ꓑꓲ ꓓꓴ ꓜꓲꓼ ꓓꓴ ꓗꓪ ꓟꓬ ꓟ ꓗꓴꓷꓼ ꓡ ꓞꓳ 50 ꓪ ꓕꓯꓽ ꓢꓲ ꓟ ꓐꓱ COVID-19 ꓠ ꓗꓽ ꓠꓯ ꓞꓲ ꓔꓯ ꓐꓶꓽ ꓗꓴꓷꓼ ꓗꓪ ꓐꓰ ꓪꓴꓻ ꓔꓬ ꓠꓬ ꓗꓴꓷꓼ ꓫꓸ ꓖꓰ ꓡ ꓥ ꓐꓰ ꓑ ꓫꓬꓼ ꓙꓲ ꓪꓽ ꓦꓴ ꓟꓯꓼ ꓟꓯꓼ ꓜꓲꓽ ꓗꓽ ꓓꓽ ꓟ ꓟꓲꓸ ꓪ ꓡ ꓡꓰ ꓫꓸ ꓕꓱ ꓩꓴ ꓡ ꓡꓳ꓿ ဆေး၊ ကုသဆေး နှစ်ခုလုပ်ဖို့။ ဒါ အနာဂတ်မှာ လုပ်လို့မရပါဘူးနော်။ အနာဂတ်မှာ ကာကွယ်ဆေး၊ ကုသဆေး နှစ်ခုလုံး ကျွန်တော် ထုတ်ကိုထုတ်ရမယ်။ ဒါ ကျွန်တော် မလုပ်လို့၊ ပြည်တွင်းမှာ မလုပ်လို့မရ။ လူသန်းပေါင်း 50 ကျော်လောက် လူတွေရဲ့ဟာကို တစ်ချိန်လုံး နိုင်ငံခြားဝယ်မယ်ဆိုရင်တော့ ခင်ဗျား တိုင်းပြည်မွဲသွားလိမ့်မယ်။ အဲ့တော့ ကျွန်တော်တို့ဆီမှာ ထုတ်လို့ရအောင် ကြိုးစားရမယ်။ ထုတ်လို့ရအောင် ကြိုးစား၊ ကာကွယ်ဆေး၊ ကုသဆေးကို ကျွန်တော်တို့ ရအောင်လုပ်ကြ။ ပြည်သူတွေ ဝင်ငွေကောင်းအောင် ဆောင်ရွက်ပေးဖို့ပဲ။ ဝင်ငွေမရှိ ဘာမှလုပ်လို့မရဘူး။ ဝင်ငွေရအောင် အမြဲတမ်း ထာဝရဝင်ငွေရနေရ ꓖꓳ ꓟ ꓑꓶꓸ ꓓꓴ ꓚꓴ ꓟꓵꓽ ꓚꓲ ꓞꓳ ꓤ ꓗꓪ ꓟ ꓢꓲ ꓛꓬ ꓡꓳ ꓛꓬ ꓢꓲ ꓚꓰ ꓡꓳ ꓚꓰ ꓢꓷꓸ ꓢꓴ ꓪꓴ ꓜꓲ ꓡꓯꓽ ꓘꓳ ꓖꓪ ꓙꓱ ꓡꓯꓽ ꓘꓳ ꓢꓲ ꓠꓬꓲ COVID-19 ꓠ ꓗꓽ ꓠꓯ ꓞꓲ ꓔꓯ ꓗꓴꓷꓼ ꓘꓴꓽ ꓗꓪ ꓐꓰ ꓫꓬꓹ ꓓꓳ ꓡ ꓠꓹ ꓟ ꓬꓰ ꓠꓯꓹ ꓡꓳ ꓐꓰ ꓐꓯ ꓩꓴ ꓡ ꓡꓳ꓿ ꓟꓬ ꓟ ꓗꓴꓷꓼ ꓠꓬ ꓮꓸ ꓫꓵ ꓟꓵꓽ ꓗꓪ COVID-19 ꓠꓻ ꓫꓵꓽ ꓑꓶꓸ ꓓꓴ ꓮꓽ ꓘꓶꓸ ꓫꓵꓻ ꓟ ꓗꓴꓷꓼ ꓗꓪ ꓚꓳ ꓢ ꓗꓴꓷꓼ ꓕꓲ ꓗꓴꓷꓼ ꓟ ꓥ ꓡꓳ꓿ ꓠꓻ ꓐ ꓕꓲ ꓠꓬ ꓲ-ꓓꓳ-ꓠꓯ-ꓫꓲ-ꓬ ꓥ ꓢꓲ ꓠꓬꓲ ꓠꓻ ꓐ ꓠꓬꓲꓽ ꓠꓬ ꓒꓲ-ꓡꓲ-ꓒꓲ ꓗꓴꓷꓼ ꓥ ꓡꓳ꓿ ꓓꓳ ꓫꓵꓽ ꓛꓳꓼ ꓟ ꓕꓲ ꓟ ꓗꓪ ꓠꓽ ꓠꓲ ꓙꓵꓽ ꓪ ꓣꓱꓽ ꓢꓴ ꓐꓴ ꓟꓯꓼ ꓔꓯ ꓬꓲ ꓚꓰ ꓑ ꓞꓰꓹ ꓢꓲ ꓡꓯꓽ ꓘꓳ ꓓꓴ ꓥꓳ ꓐꓰ ꓐꓯˍ ꓟ ꓓꓳꓽ ꓥ ꓡꓳ꓿ ꓑ ꓫꓬꓼ ꓔꓯ ꓟꓯꓼ ꓙꓵꓽ ꓪ ꓣꓱꓽ ꓢꓲ ꓜꓲꓽ ꓜꓲ ꓑꓰꓹ ꓑꓰꓹ ꓙꓵꓽ ꓢꓴ ꓐꓴ ꓔꓯ ꓬꓲ ꓚꓰ ꓑ ꓞꓰꓹ ꓢꓲ ꓡꓯꓽ ꓘꓳ ꓓꓴ ꓥꓳ ꓐꓰ KIO ꓢ ꓡ ꓙꓵꓽ ꓟꓯꓼ ꓢꓲꓽ ꓒ ꓓꓽ ꓟ ꓙꓽ-ꓠꓷ-ꓣꓷ ꓮꓠ ꓐ ꓡ ꓡꓰ ꓐꓯ ꓩꓴ ꓡ ꓡꓳ꓿ ꓓꓳ ꓫꓵꓽ ꓥꓪꓽ ꓟ ꓕꓲ ꓟ ꓗꓪ ꓠꓽ ꓠꓲ ꓞꓳ ꓡꓯꓸ ꓥꓪꓽ ꓣꓳ ꓬꓸ ꓦꓲ ꓗꓪ ꓐꓰ ꓔꓶ ꓞꓰꓻ ꓫꓵˍ ꓟ ꓐꓰ ꓠꓬꓲꓸ ꓣꓳ ꓔꓯ ꓣꓳ ꓟꓶˍ ꓟ ꓓꓳꓽ ꓥ ꓡꓳ꓿ ꓬꓰ ꓖꓴ ꓑꓴ ꓕ ꓕꓳ ꓘꓶꓽ ꓡꓳ ꓒꓱ ꓙ ꓖꓴ 44 ꓚꓱꓹ ꓗꓪ ꓟꓯꓼ ꓐꓴ ꓡꓰ ꓚꓳꓸ ꓡ ꓟ ꓑꓶꓸ ꓓꓴ 14 ꓙꓰ ꓕꓯ ꓬꓸ ꓦꓲ ꓕꓯ ꓢꓲ ꓗꓪ ꓚꓳ ꓥꓪꓸ ꓣꓳ 17ꓳ꓿ ꓠꓬꓲꓽ ꓣꓳ ꓠꓬ ꓢꓯꓸ ꓢꓯꓸ ꓣꓳ ꓟꓶ ꓡꓰꓳ ꓐꓰ ꓓꓳꓽ ꓙꓳ ꓡ ꓡꓳ꓿ ꓬꓲ ꓪꓽ ꓫꓵꓻ ꓟꓳ ꓠꓬ ꓟꓽ ꓡꓲꓸ ꓖꓶ ꓡ꓿ ꓬꓲ ꓪꓽ ꓠꓬ ꓟꓯꓼ ꓔꓯ ꓠꓲꓹ ꓜꓳ ꓡꓳꓹ ꓬꓰ ꓟ ꓑꓶꓸ ꓓꓴ ꓚꓲ ꓛꓬ ꓢꓯꓼ ꓟꓬ ꓔꓯ ꓟꓽ ꓗꓹ ꓐ ꓐ 17 ꓟ ꓥ ꓡꓳ꓿ ꓓꓳꓽ ꓫꓵꓽ ꓦꓲ ꓟ ꓕꓲ ꓟ ꓗꓪ ꓠꓽ ꓠꓲ ꓫꓸ ꓜꓲꓽ ꓔꓬ ꓟ ꓟꓬ ꓟ ꓑ ꓫꓬꓼ ꓐꓱ ꓶ USA ꓡꓰ ꓓꓳ-ꓡ 50 ꓪ ꓬꓲꓻ ꓙ ꓥꓳ ꓐꓰ ꓐꓯˍ ꓟ ꓓꓴꓽ ꓥ ꓡꓳ꓿ ꓟꓯꓼ ꓘꓰꓹ ꓔꓬ ꓢꓴ ꓜꓽ ꓓꓴ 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 ꓠꓯ ꓞꓲꓼ ꓫꓸ ꓔꓬ ꓢꓴ ꓟꓬ ꓟ ꓑ ꓫꓬꓼ ꓐꓱ ꓶ USA ꓡꓰ ꓓꓳ-ꓡ 50 ꓪ ꓖꓶ ꓓꓴ ꓥꓳ ꓐꓰ USA ꓟꓲ ꓠꓯ ꓗꓴꓷꓼ ꓜꓴ ꓝꓲ ꓓꓴ ꓓꓽ ꓟ ꓡꓲ-ꓓ ꓕꓳ-ꓟ-ꓢ-ꓖꓣꓲ-ꓩꓲ ꓡꓰ ꓕꓯ ꓗꓴꓷꓼ ꓗꓪ ꓛꓲ ꓡ ꓟ 2021 ꓘꓳꓼ 8 ꓦ ꓟ 10 ꓠꓬꓲ ꓕꓯ ꓢꓷꓸ ꓙ ꓟꓳ ꓙ ꓩꓴ ꓡ ꓡꓳ꓿ ꓬꓲꓻ ꓙ ꓒꓴ ꓕꓱ ꓟ ꓠꓬ ꓗꓴꓷꓼ ꓙꓵꓽ ꓢꓴ ꓟꓽ ꓥ ꓠꓱꓸ ꓐꓯꓼ ꓬꓲꓻ ꓙ ꓜꓴ ꓐꓴ ꓡꓯꓼ ꓒꓯꓹ ꓗꓪ ꓡꓯꓼ ꓙꓱ ꓓꓴ ꓥ ꓢꓲ ꓫꓸ ꓟꓶꓼ ꓔꓬ ꓢꓴ ꓑ ꓫꓬꓼ ꓐꓴ 700 ꓣꓳ ꓟꓽ ꓞꓲ ꓔꓯ ꓬꓲꓻ ꓙ ꓪ ꓡꓰˍ ꓥꓳ ꓐꓰ ꓥꓳ ꓡꓳꓸ ꓔꓬ ꓡꓳ꓿ ꓝꓮꓲ ꓕꓱ ꓟꓬꓱꓽ ꓟꓽ ꓞꓲ ꯏꯟꯗꯤꯌꯥ ꓗꓪ ꓟ ꓡꓲ ꓢꓴ ꓙꓳꓽ ꓟꓽ ꓧꓳꓹ ꓟꓴ ꓢꓴ ꓬꓲ ꓓꓵ ꓥꓪꓽ ꓣꓳ ꓔꓯ ꓮ ꓟꓶ ꓗꓪ ꓛꓲ ꓐꓱ ꓓꓴꓽ ꓗꓪ ꓐꓰ ꓟꓽ ꓡꓲꓹ ꓖꓶ ꓡ ꓠꓬꓲ ꓫꓵꓸ ꓓꓰ ꓕꓲ ꓚꓳ ꓡꓳ ꓗꓪ ꓟ ꓮꓸ ꓟꓲ ꓟ ꓜꓴꓻ ꓐꓴ ꓠꓬ 8 ꓦ ꓟ 11 ꓠꓬꓲ 2021 ꓘꓳꓼ ꓔꓯ ꓕꓱ ꓡꓱ ꓠꓲꓹ ꓞ ꓡꓲꓹ ꓖꓶ ꓡꓯ ꓐꓰ ꓬꓲ ꓜꓲꓽ ꓔꓯ ꓕꓱ ꓡꓱ ꓘꓴꓸ ꓓꓰꓽ ꓔꓬ ꓡꓳ꓿ पांच स्टूडेंट जो जेल में है, उन्हें बचाइए, बचाइए, बचाइए। हम आतंकवादी नहीं है, नहीं है, नहीं है। हम पब्लिक है, पब्लिक है, पब्लिक है। ꓬꓲ ꓪꓽ ꓘꓴꓻ ꓓꓰꓽ ꓔꓬ ꓟ ꓠꓬ ꓥꓪ ꓠꓴꓽ ꓠꓬ ꓛꓴꓽ ꓙꓳ ꓢꓴ ꓟꓽ ꓥ꓾ ꓥꓪ ꓠꓴꓽ ꓠꓬ ꓠꓲ ꯏꯟꯗꯤꯌꯥ ꓑ ꓫꓵꓽ ꓥ ꓪ꓿ ꓖꓳ ꓡꓱ ꓠꓬꓲ ꓥꓪ ꓠꓴꓽ ꓓꓰꓽ ꓘꓶꓽ ꓔꓯ ꓠ ꓔꓳꓹ ꓖꓶ ꓡꓯ꓾ ꓐꓱ ꓓꓴꓽ ꓗꓪ ꓡꓴꓽ ꓔꓬ ꓢꓴ ꓔꓯ ꓠꓲꓹ ꓞ ꓩꓴ ꓖꓶ ꓩꓴ ꓡꓯ ꓐꓰ ꓕꓱ ꓡꓱ ꓮꓽ ꓘꓶꓸ ꓕꓱ ꓘꓴꓻ ꓓꓰꓽ ꓔꓬ ꓟ ꓥ ꓡꓳ꓿ ꓝꓮꓲ ꓕꓱ ꓟꓬꓱꓽ ꓟꓽ ꓞꓲ ꓟꓬ-ꓟ ꓗꓪ ꓟ UEC, Union Election Commission ꓗꓪ ꓐꓰ ꓑ ꓔꓲ ꓮꓽ ꓙꓵ ꓔꓯ ꓒꓴ ꓓꓵꓽ ꓚꓱꓹ ꓓꓳ ꓚꓱꓹ ꓮꓽ ꓙꓵ ꓚꓲꓸ ꓚ ꓓꓴ ꓥꓳ ꓐꓰ ꓐꓯˍ ꓟ ꓓꓳꓽ ꓥ ꓡꓳ꓿ ꓟꓯꓼ ꓐꓴ ꓡꓰ ꓬꓲ ꓫꓵꓼ ꓒꓴ ꓔ ꓟ ꓗꓴꓷꓼ ꓢꓲ ꓣꓳ ꓜꓴ ꓗꓳ ꓟꓲ ꓫꓵꓽ, Union Election Commission ꓡꓰ ꓟꓬ-ꓟ ꓗꓴꓷꓼ ꓗꓪ ꓟ ꓗꓴꓷꓼ ꓟꓲꓽ ꓬꓲ ꓜꓴ ꓑ ꓔꓲ ꓮꓽ ꓙꓵ ꓒꓴ ꓓꓵꓽ ꓚꓱꓹ ꓓꓳ ꓚꓱꓹ ꓜꓴ ꓜꓴ ꓟꓴ ꓟꓴ ꓙꓽ ꓖꓶ ꓔ ꓠꓹ ꓟ ꓐꓰ ꓟꓶ ꓜ ꓟꓽ ꓥ ꓕꓯ ꓮꓽ ꓙꓵ ꓚꓲꓸ ꓚ ꓙꓰ ꓓꓴ ꓙꓳˍ ꓟ ꓙ ꓖꓴ ꓢꓷꓸ ꓡꓰ ꓝꓲ ꓕꓳ ꓶ ꓕꓲ ꓚꓳ 2021 ꓘꓳꓼ 8 ꓦ ꓟ 12 ꓠꓬꓲ ꓔꓯ ꓓꓳ ꓩꓴ ꓡ ꓡꓳ꓿ ꓥ ꓪ ꓟꓲ ꓟꓲ ꓥ ꓟꓲ ꓡꓲ ꓢꓴ ꓓꓳ ꓫꓵ ꓚꓳ ꓟꓶ ꓗꓪ ꓐꓰ ꓣꓳ ꓓꓳ ꓫꓵ ꓟꓬ ꓟ ꓕꓱ ꓡꓱ ꓠ ꓠꓹ ꓪ ꓟ ꓥꓳ꓿ ꓖꓳ ꓡꓱ ꓠꓬꓲ ꓠ ꓡ ꓟ ꓗꓪ ꓥ ꓟꓲ ꓡꓲ ꓢꓴ ꓓꓳ ꓫꓵ ꓚꓳ ꓟꓶ ꓗꓪ ꓚꓳ ꓡꓯꓼ ꓫꓵ ꓚ ꓟꓸ ꓖꓶ ꓩꓴ ꓡ ꓥꓳ꓿ ꓖꓳ ꓡꓱ ꓠꓬꓲ ꓮꓽ ꓙꓵ ꓢꓴ ꓔꓯ ꓡꓲ ꓢꓴ ꓓꓳ ꓫꓵ ꓚꓳ ꓟꓶ ꓗꓪ ꓐꓰ ꓧꓪ ꓧꓪ ꓐꓰ ꓐꓯ ꓩꓴ ꓡ ꓥꓳ꓿